ꓢꓲ ꓒꓽ ꓠꓯꓸꓼ ꓗꓪ ꓠꓲꓹ ꓠꓵˍ ꓟ ꓣꓳ ꓡꓰ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓓꓵꓽ ꓙꓽ ꓟꓶ ꓓꓴ ꓬꓰ ꓐ ꓠ ꓐ ꓫꓵꓽ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓴ ꓠꓲꓹ ꓗꓪ ꓐꓰ ꓢꓯꓼ ꓕꓲ ꓧꓪꓹ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓓꓵꓽ ꓙꓽ ꓟꓶ ꓓꓴ ꓬꓰ ꓟ ꓠ ꓐ ꓫꓵꓽ ꓠꓬ ꓑ ꓑ ꓫꓵꓽ ꓒꓬꓸ ꓠꓲ ꓥꓪꓸ ꓮꓸ ꓔꓬ ꓤ ꓔꓯ ꓟꓬꓽ ꓡ ꓝꓲ ꓢꓲ ꓠꓲ ꓤ ꓠꓱ ꓤ ꓟꓶ ꓤ ꓟꓽ ꓚꓬ ꓚꓬ ꓐꓰ ꓤ ꓑꓸ ꓤ ꓮꓽ ꓙꓵ ꓠꓬ ꓡꓲꓸ ꓔꓴ ꓕꓯꓽ ꓢꓳ ꓔꓯ ꓖꓶ ꓙꓽ ꓖꓶˍ ꓟ ꓓꓵꓽ ꓙꓽ ꓟꓶ ꓓꓴ ꓬꓰˍ ꓟ ꓚ ꓟꓲ ꓥ ꓡꓳ꓿ ꓬꓰ-ꓢꓴ ꓢꓲ ꓒꓽ ꓠꓬ ꓕꓲ ꓠꓬꓲ ꓚꓳꓹ ꓕꓯ ꓬꓲ ꓠꓬ ꓟꓸ ꓟꓲ ꓚ ꓔꓬ ꓡꓳ꓿ ꓡꓳ ꓒꓱ ꓠꓲ ꓶꓻˍ ꓟ ꓢꓲ ꓠꓯ ꓪꓽ ꓚꓲ ꓗꓪ ꓟꓸ ꓟꓲ ꓚ ꓔꓬ ꓟ ꓥ ꓡꓳ꓿ ꓖꓳ ꓟ ꓑꓳꓸ ꓓꓴ ꓬꓲ ꓗꓸ ꓠꓯꓸ ꓢꓳ ꓛꓳ ꓢꓲ ꓠꓲ ꓬꓰ-ꓢꓴ ꓢꓲ ꓒꓽ ꓚˍ ꓟ ꓟꓸ ꓟꓲ ꓔꓯ ꓠ ꓠꓹ ꓢꓴ ꓐꓴ ꓠꓬ ꓦꓰꓼ ꓟꓷꓼˍ ꓟ ꓔꓯ ꓬꓰ-ꓢꓴ ꓢꓲ ꓒꓽ ꓢꓯꓸˍ ꓡꓳ꓿ ꓖꓳ ꓟ ꓑꓳꓸ ꓓꓴ ꓬꓰ-ꓢꓴ ꓢꓲ ꓒꓽ ꓠꓬ ꓦ ꓗꓪ ꓦ ꓜꓽ ꓓꓴ ꓖꓶ ꓜꓽˍ ꓟ ꓡꓰ ꓐꓰ ꓧꓪ ꓖꓳ ꓓꓱ ꓜꓽ ꓓꓴ ꓖꓶ ꓜꓽ ꓠꓹ ꓟ ꓐꓱ ꓶ ꓝꓮꓲ ꓕꓲ ꓧꓪ ꓬꓲ ꓠꓬ ꓝꓲ ꓓꓴ ꓐꓴ ꓔꓯ ꓮꓸ ꓫꓵ ꓙꓳˍ ꓡꓳ ꓐꓰ ꓠꓽ ꓠꓬꓲˍ ꓡꓳ꓿ ꓕꓱ ꓡꓱ ꓠꓽ ꓠꓬꓲˍ ꓕꓯ ꓑ ꓑ ꓫꓵꓽ ꓒꓬꓸ ꓠꓲ ꓥꓪꓸ ꓮꓸ ꓔꓬ ꓤ ꓙꓳˍ ꓡꓳ ꓐꓰ ꓒꓳꓹ ꓖꓶˍ ꓡꓳ꓿ ꓝꓮꓲ ꓕꓲ ꓧꓪ ꓬꓰ-ꓢꓴ ꓢꓲ ꓒꓽ ꓠꓬ ꓖꓳ ꓟ ꓔꓯ ꓘꓳ ꓣꓴ ꓢꓲ ꓠꓲ ꓐꓹ ꓐ ꓪꓴ-ꓢ ꓔꓯ ꓫꓸ ꓟꓳ ꓐꓰ ꓡꓯꓼ ꓙꓱ ꓢꓲ ꓠꓲ ꓑ ꓑ ꓔꓯ ꓑꓯꓹ ꓖꓶ ꓜꓽˍ ꓡꓳ꓿ ꓑ ꓑ ꓔꓯ ꓕꓱ ꓡꓱ ꓑꓯꓹ ꓖꓶ ꓜꓽˍ ꓕꓯ ꓜꓰꓽ ꓬꓰˍ ꓟ ꓠꓬ ꓑ ꓑ ꓠꓬ ꓫꓵꓽ ꓘꓹ ꓔꓴ ꓥ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓔꓯ ꓬꓲꓼ ꓠꓬꓲꓸ ꓢꓯꓼ ꓖꓶ ꓠꓲꓹ ꓫꓵˍ ꓟ ꓠ ꓐꓽ ꓕꓲ ꓠꓬ ꓬꓰ-ꓢꓴ ꓢꓲ ꓒꓽ ꓠꓬ ꓓꓵꓽ ꓙꓽ ꓟꓶ ꓓꓴ ꓬꓰˍ ꓕꓯ ꓑ ꓑ ꓬꓲ ꓟꓽ ꓙꓳ ꓙꓳ ꓐꓰ ꓬꓲ ꓪꓽ ꓠꓬꓲˍ ꓟ ꓢꓯꓼ ꓪꓽ ꓗꓪ ꓐꓰ ꓡ ꓞꓳ ꓔꓯ ꓖꓶ ꓙꓽ ꓐ ꓡ ꓡꓳ꓿ ꓖꓳ ꓡꓱ ꓥ ꓟꓲ ꓬꓰ-ꓢꓴ ꓢꓲ ꓒꓽ ꓠꓬ ꓕꓱ ꓡꓱ ꓟꓽ ꓬꓰ꓿ ꓡ ꓞꓳ ꓔꓯ ꓙꓳˍ ꓟ ꓠꓲ ꓔ ꓢꓲ ꓠꓲ ꓟꓲꓽ ꓬꓰ ꓠꓲꓹ ꓫꓵ ꓢꓴ ꓥ ꓡꓳ ꓐꓰ ꓬꓳ-ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓬꓲ ꓟꓲꓽ ꓕꓲ ꓫꓵꓽ ꓫꓵꓽ ꓬꓰ ꓓꓴ ꓙꓳˍ ꓕꓯ ꓮ ꓕꓯ ꓥ ꓟꓲ ꓡ ꓞꓳ ꓔꓯ ꓠ ꓠꓬꓲˍ ꓡꓳ꓿ ꓠꓴ ꓔꓯ ꓮꓸ ꓫꓵ ꓙꓳˍ ꓡꓳ ꓐꓰ ꓠ ꓠꓬꓲˍ ꓡꓳ꓿ ꓟꓳ-ꓫꓲ ꓦꓬꓼ ꓠꓬꓲ ꓗꓪ ꓥ ꓟꓲ ꓟꓳ-ꓫꓲ ꓔꓯ ꓐꓹ ꓐ ꓪꓴ-ꓢ ꓣꓱꓽ ꓐꓰ ꓬꓰˍ ꓕꓯ ꓠꓴ ꓔꓯ ꓮꓸ ꓫꓵ ꓙꓳˍ ꓡꓳ ꓐꓰ ꓠ ꓠꓬꓲˍ ꓡꓳ꓿ ꓖꓳ ꓕꓯ ꓟꓳ-ꓫꓲ ꓠꓬ ꓬꓲ ꓮ ꓣꓳ ꓡꓳꓸˍ ꓟ ꓔꓳꓹ ꓔ ꓕꓲ ꓟ ꓡꓰ ꓙꓳˍ ꓡꓳ ꓐꓰ ꓒꓳꓹ ꓖꓶˍ ꓡꓳ꓿ ꓖꓳ ꓟ ꓔꓯ ꓐꓹ ꓐ ꓪꓴ-ꓢ ꓔꓯ ꓬꓲ ꓡꓯꓼ ꓙꓱ ꓖꓶ ꓢꓲ ꓒꓳꓹ ꓖꓶ ꓗꓸ ꓠꓯꓸ ꓕꓯ ꓐꓹ ꓐ ꓪꓴ-ꓢ ꓠꓬ ꓬꓲ ꓡꓯꓼ ꓒꓯꓹ ꓗꓪ ꓮ ꓣꓳ ꓡꓳꓸˍ ꓟ ꓔꓳꓹ ꓔ ꓖꓳ ꓟ ꓗꓪ ꓐꓰ ꓐꓹ ꓐ ꓪꓴ-ꓢ ꓠꓬ ꓓꓵꓽ ꓙꓽ ꓟꓶ ꓓꓴ ꓮꓽ ꓟꓬꓹ ꓬꓰ ꓢꓲ ꓠꓲ ꓬꓲ-ꓢꓷ-ꓡꓰ ꓐꓴ ꓔꓯ ꓬꓲ-ꓙꓲ ꓟꓵꓽ ꓗꓪ ꓐꓰ ꓧꓳꓽ ꓓꓳ ꓠꓹ ꓟ ꓐꓱ ꓶ ꓟꓳ-ꓫꓲ ꓔꓯ ꓐꓹ ꓐ ꓪꓴ-ꓢ ꓣꓱꓽˍ ꓡꓳ꓿ ꓬꓲ-ꓡꓲ-ꓬ ꓦꓬꓼ ꓠꓬꓲ ꓗꓪ ꓥ ꓟꓲ ꓦꓲ ꓟꓶꓽ ꓘꓳꓼ ꓔꓳꓹ ꓚꓳꓽ ꓡ ꓕꓯ ꓟꓵꓽ ꓛꓵꓽ ꓟ ꓦꓲ ꓗꓪ ꓙꓰˍ ꓕꓯ ꓟꓵꓽ ꓛꓵꓽ ꓟ ꓔꓯ ꓐꓹ ꓐ ꓪꓴ-ꓢ ꓠꓬ ꓶꓼ ꓥꓳꓽ ꓙꓱꓽ ꓖꓶ ꓠꓹ ꓟ ꓐꓱ ꓶ ꓬꓲ-ꓡꓲ-ꓬ ꓗꓪ ꓐꓰ ꓕꓵꓼ ꓪꓽ ꓖꓶ ꓔ ꓡꓳ꓿ ꓕꓱ ꓡꓱ ꓕꓵꓼ ꓪꓽ ꓖꓶ ꓔ ꓕꓯ ꓟꓵꓽ ꓛꓵꓽ ꓟ ꓔꓯ ꓮꓸ ꓫꓵ ꓙꓳˍ ꓡꓳ ꓐꓰ ꓠ ꓠꓬꓲˍ ꓡꓳ꓿ ꓕꓱ ꓡꓱ ꓠ ꓠꓬꓲˍ ꓕꓯ ꓟꓵꓽ ꓛꓵꓽ ꓟ ꓠꓬ ꓡꓯꓼ ꓕꓵꓼ ꓔꓵꓹ ꓤ ꓣꓳ ꓧꓶꓽ ꓙꓳˍ ꓡꓳ꓿ ꓑ ꓑ ꓕꓲ ꓒꓬꓸ ꓤ ꓬꓰ ꓢꓲ ꓠꓲ ꓬꓲ ꓪꓽ ꓠꓬꓲꓽ ꓟꓸ ꓡ ꓤ ꓢꓲ ꓠꓲ ꓫꓵꓻ ꓠꓹ ꓟ ꓐꓱ ꓶ ꓕꓱ ꓗꓪ ꓢꓲ ꓚꓳ ꓖꓳ ꓡ ꓡꓳ ꓐꓰ ꓒꓳꓹ ꓖꓶˍ ꓡꓳ꓿ ꓕꓱ ꓡꓱ ꓒꓳꓹ ꓖꓶˍ ꓕꓯ ꓬꓲ-ꓡꓲ-ꓬ ꓠꓬ ꓑ ꓑ ꓒꓬꓸ ꓳꓸ ꓟ ꓬꓲ ꓔꓯ ꓧꓶꓸ ꓕꓯ ꓣꓴ ꓔꓯꓹ ꓖꓶ ꓤ ꓡ ꓠꓹ ꓟ ꓐꓱ ꓶ ꓕꓵꓼ ꓪꓽ ꓖꓶ ꓩꓴ ꓗꓷˍ ꓡꓳ꓿ ꓕꓵꓼ ꓪꓽ ꓖꓶ ꓩꓴ ꓗꓷˍ ꓕꓯ ꓟꓵꓽ ꓛꓵꓽ ꓟ ꓠꓬ ꓪꓴ-ꓢ ꓡ ꓞꓳ ꓐꓯ ꓘꓶ ꓔꓯ ꓠ ꓡꓳꓸ ꓢꓲ ꓠꓲ ꓪꓴ-ꓢ ꓡ ꓞꓳ ꓔꓯ ꓖꓶ ꓙꓽ ꓖꓶˍ ꓟ ꓗꓪ ꓐꓰ ꓬꓲ ꓪꓽ ꓠꓬ ꓦꓲ ꓟꓶꓽ ꓘꓳꓼ ꓗꓪ ꓡꓲꓹ ꓬꓰ ꓓꓴ ꓗꓷ ꓬꓰˍ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓐꓹ ꓐ ꓪꓴ-ꓢ ꓠꓬ ꓠꓬꓲꓸ ꓠꓬꓲ ꓦꓬꓼ ꓠꓬꓲ ꓗꓪ ꓟꓴꓽ ꓗꓪ ꓝꓲ ꓓꓴ ꓝꓲ ꓢꓲ ꓠꓲ ꓬꓲ ꓶꓼ ꓓꓳ ꓫꓱꓹ ꓓꓳ ꓕꓱ ꓟ ꓔꓯ ꓟꓽ ꓚ ꓝꓲ꓾ ꓪꓴ-ꓢ ꓔꓯ ꓝꓲ ꓢꓲ ꓠꓲ ꓪꓴ-ꓢ ꓡ ꓞꓳ ꓗꓪ ꓐꓰ ꓶꓼ ꓓꓳ ꓫꓱꓹ ꓓꓳ ꓟꓸ ꓟꓲ ꓕꓱ ꓟ ꓔꓯ ꓚ ꓠꓹ ꓟ ꓐꓱ ꓶ ꓗꓹ ꓛꓲˍ ꓟ ꓪꓴ-ꓢ ꓓꓳꓽ ꓕꓱ ꓟ ꓔꓯ ꓐꓯ ꓠꓹ ꓟ ꓐꓱ ꓶ ꓘꓴ ꓔ ꓡꓳ꓿ ꓖꓳ ꓟ ꓑꓳꓸ ꓓꓴ ꓬꓰ-ꓢꓴ ꓢꓲ ꓒꓽ ꓦꓬꓼ ꓠꓬꓲ ꓗꓪ ꓥ ꓟꓲ ꓬꓰ-ꓢꓴ ꓢꓲ ꓒꓽ ꓥ ꓟꓲ ꓡ ꓞꓳ ꓠꓲ ꓔ ꓢꓲ ꓟꓲꓽ ꓬꓰ ꓠꓲꓹ ꓫꓵˍ ꓟ ꓡꓰ ꓐꓰ ꓠꓬꓲꓸ ꓠꓬꓲ ꓣꓳ ꓦꓬꓼ ꓠꓬꓲ ꓗꓪ ꓥ ꓟꓲ ꓣꓳ ꓔꓯ ꓙꓳˍ ꓟ ꓬꓲ ꓔꓯ ꓡꓯꓼ ꓙꓱ ꓢꓲ ꓠꓲ ꓖꓳ ꓗꓪ ꓐꓰ ꓬꓲ ꓠꓬ ꓡ ꓞꓳ ꓠꓲ ꓔ ꓢꓲ ꓠꓲ ꓟꓲꓽ ꓬꓰ ꓠꓲꓹ ꓫꓵˍ ꓟ ꓪꓴ-ꓢ ꓥ ꓡꓳ ꓐꓰ ꓣꓳ ꓠꓬ ꓦ ꓗꓪ ꓢꓳ ꓣꓴ ꓓꓴ ꓙꓳˍ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓠꓴ ꓔꓯ ꓮꓸ ꓫꓵ ꓙꓳˍ ꓡ꓿ ꓙꓳˍ ꓟ ꓕꓱ ꓟ ꓔꓯ ꓮꓸ ꓫꓵ ꓐꓯˍ ꓟ ꓟꓵ ꓥ ꓟꓲ ꓪꓴ-ꓢ ꓔꓯ ꓡꓯꓼ ꓙꓱ ꓖꓶ꓾ ꓪꓴ-ꓢ ꓔꓯ ꓡꓯꓼ ꓙꓱ ꓖꓶ ꓕꓯ ꓠꓬ ꓪꓴ-ꓢ ꓠꓬ ꓠꓴ ꓡꓯꓼ ꓙꓱ ꓡ ꓟ ꓕꓱ ꓟ ꓔꓯ ꓘꓳ ꓣꓴ ꓢꓲ ꓠꓲ ꓓꓵꓽ ꓙꓽ ꓟꓶ ꓓꓴ ꓬꓰ ꓠꓲꓹ ꓫꓵˍ ꓡꓳ꓿ ꓠꓬꓲꓸ ꓠꓬꓲ ꓡꓳꓹ ꓬꓰˍ ꓟ ꓦꓬꓼ ꓠꓬꓲ ꓗꓪ ꓠꓴ ꓔꓯ ꓒꓴ ꓙꓳˍ ꓡ꓾ ꓒꓴ ꓫꓵ ꓗꓪ ꓐꓰ ꓪꓴ-ꓢ ꓔꓯ ꓡꓯꓼ ꓙꓱ ꓢꓲ ꓟꓲꓽ ꓬꓰ ꓠꓲꓹ ꓫꓵˍ ꓡ꓾ ꓠꓴ ꓔꓯ ꓢꓯꓼ ꓪꓽ ꓙꓳˍ ꓡ꓾ ꓢꓯꓼ ꓪꓽ ꓔꓯ ꓪꓴ-ꓢ ꓔꓯ ꓡꓯꓼ ꓙꓱ ꓢꓲ ꓠꓲ ꓪꓴ-ꓢ ꓠꓲ ꓔ ꓢꓲ ꓠꓲ ꓓꓵꓽ ꓙꓽ ꓟꓶ ꓓꓴ ꓬꓰ ꓠꓲꓹ ꓫꓵˍ ꓡ꓾ ꓠꓴ ꓔꓯ ꓮꓸ ꓫꓵ ꓡꓯꓼ ꓫꓴ ꓙꓳˍ ꓡꓳ꓾ ꓠꓴ ꓔꓯ ꓮꓸ ꓫꓵ ꓙꓳˍ ꓡꓳ꓿ ꓠꓴ ꓔꓯ ꓙꓳˍ ꓟ ꓮꓸ ꓫꓵ ꓐꓯˍ ꓟ ꓟꓵ ꓐꓰ ꓐꓯˍ ꓥ ꓟꓲ ꓙꓳˍ ꓟ ꓖꓳ ꓟ ꓔꓯ ꓬꓰ-ꓢꓴ ꓢꓲ ꓒꓽ ꓔꓯ ꓡꓯꓼ ꓙꓱ ꓖꓶ ꓠꓲ ꓐꓰ ꓐꓯˍ ꓕꓯ ꓠꓬ ꓬꓰ-ꓢꓴ ꓢꓲ ꓒꓽ ꓠꓬ ꓘꓳ ꓣꓴ ꓢꓲ ꓠꓲ ꓐꓹ ꓐ ꓪꓴ-ꓢ ꓔꓯ ꓫꓸ ꓟꓳ ꓐꓰ ꓡꓯꓼ ꓙꓱ ꓢꓲ ꓠꓲ ꓠꓴ ꓠꓲ ꓕꓲ ꓡꓰ ꓔ ꓢꓲ ꓠꓲ ꓟꓲꓽ ꓬꓰ ꓡ ꓥꓳ꓿ ꓕꓱ ꓡꓱ ꓟꓲꓽ ꓬꓰ ꓡ ꓕꓯ ꓟꓲ ꓠꓯ ꓕꓱ ꓟ ꓗꓪ ꓓꓵꓽ ꓙꓽ ꓟꓶ ꓓꓴ ꓠꓴ ꓘꓴꓽ ꓠꓯꓸꓼ ꓗꓪ ꓐꓰ ꓒꓲꓼ ꓡ ꓠꓹ ꓟ ꓐꓱ ꓶ ꓪꓴ-ꓢ ꓠꓬ ꓠꓴ ꓠꓲ ꓔ ꓢꓲ ꓠꓲ ꓕꓲ ꓡꓰ ꓐꓰ ꓓꓵꓽ ꓙꓽ ꓟꓶ ꓓꓴ ꓬꓰ ꓠꓲꓹ ꓫꓵˍ ꓟ ꓚꓴꓸ ꓢꓲ ꓒꓽ ꓥ ꓡꓳ ꓐꓰ ꓚ ꓟꓲꓽ ꓕꓱ ꓟ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿